ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓟꓶꓽ ꓙꓲ ꓠꓽ ꓚꓲ ꓑꓳꓽ ꓛꓬꓽ ꓘꓹ ꓗꓪ ꓚꓳ ꓬ-ꓗꓴ ꓮꓸ ꓓꓶꓸ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓓꓳꓽ-ꓔꓽ ꓐꓯˍ ꓟ ꓮꓽ ꓟꓬꓹ ꓑ ꓙꓽ ꓠꓬꓲꓳ꓿ ꓮ ꓡꓲꓳ ꓫꓵꓽ ꓔꓯ ꓐꓯˍ ꓥ꓾ ꓮꓽ ꓘꓶꓸ ꓢꓯꓼ ꓕꓵꓼ ꓕꓯꓽ ꓢꓲ ꓪˍ ꓟ ꓥ꓾ ꓮ ꓡꓲ ꓕꓯꓽ ꓢꓲ ꓪ ꓓꓻ ꓥ ꓐꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓓꓳꓽ-ꓔꓽ ꓐꓯˍ ꓟ ꓙꓲ ꓪꓴꓸ ꓛꓴꓽ ꓠꓬ ꓮꓽ ꓙꓵ ꓕꓲ ꓡꓬ ꓟꓽ ꓥ꓿ ꓓꓳꓽ-ꓔꓽ ꓐꓯˍ ꓟ ꓙꓲ ꓪꓴꓸ ꓛꓴꓽ ꓔꓯ ꓬꓲ ꓓꓵꓽ ꓢ ꓕꓲ ꓕ ꓗꓪ ꓚꓳ ꓣꓳꓽ ꓐꓯ ꓥꓳ ꓐꓯ ꓠꓬ ꓡꓲ ꓫꓵꓽ ꓙꓳˍ ꓥ꓿ ꓕꓲ ꓫꓵꓽ ꓠꓬ ꓟꓬ ꓞꓲꓼ ꓚꓱꓹ ꓔꓯ ꓟꓳꓸ ꓓꓳꓽ-ꓔꓽ ꓐꓯˍ ꓟ ꓟꓬ ꓞꓲꓼ ꓟꓸ ꓒ ꓓꓽ ꓥ ꓡꓳ꓿ ꓠꓬꓲꓽ ꓫꓵꓽ ꓕꓲ ꓫꓵꓽ ꓠꓬ ꓮꓳ-ꓠ-ꓣꓳ-ꓐ ꓓꓳꓽ-ꓔꓽ ꓐꓯˍ ꓟ ꓟꓲ ꓓꓳꓽ ꓙꓳ ꓢꓴ ꓔꓯ ꓟꓲ ꓓꓳꓽ ꓖꓶˍ ꓟ ꓓꓳꓽ-ꓔꓽ ꓐꓯˍ ꓟ ꓥ ꓡꓳ꓿ ꓢ ꓫꓵꓽ ꓕꓲ ꓫꓵꓽ ꓠꓬ ꓓꓲ-ꓟꓲ ꓐꓯˍ ꓟ Doctor of Ministry ꓐꓯˍ ꓟ ꓥ ꓡꓳ꓿ ꓡꓲ ꓫꓵꓽ ꓕꓲ ꓫꓵꓽ ꓠꓬ PhD ꓐꓯˍ ꓟ Doctor of Philosophy ꓐꓯˍ ꓟ ꓥ ꓡꓳ꓿ ꓕꓱ ꓡꓱ ꓓꓳꓽ-ꓔꓽ ꓐꓯˍ ꓟ ꓙꓲ ꓪꓴꓸ ꓛꓴꓽ ꓠꓬ ꓡꓲ ꓫꓵꓽ ꓙꓳˍ ꓟ ꓠꓯꓸꓼ ꓗꓪ ꓮꓳ-ꓠ-ꓣꓳ-ꓐ ꓓꓳꓽ-ꓔꓽ ꓐꓯˍ ꓟ ꓠꓬ ꓟꓬꓱ ꓓꓳꓽ ꓖꓶˍ ꓟ ꓥ ꓡꓳ꓿ ꓢꓷꓸ ꓠꓲꓹ ꓟꓽ ꓢꓷꓸ ꓔ ꓥ ꓟꓲ ꓟꓲ ꓠꓯ ꓗꓪ ꓟꓬꓱ ꓓꓳꓽ ꓙꓳ ꓢꓴ ꓔꓯ ꓖꓶˍ ꓟ ꓙꓲ ꓪꓴꓸ ꓛꓴꓽ ꓥ ꓡꓳ꓿ ꓕꓲ ꓐꓱ ꓠꓬ ꓢꓷꓸ ꓠꓲꓹ ꓮꓽ ꓘꓶꓸ ꓢꓷꓸ ꓔ ꓗꓳ ꓡꓱ ꓫꓵꓽ ꓔꓯ ꓥ ꓟꓲ ꓖꓶˍ ꓡꓳ꓿ ꓬꓲ ꓔꓯ ꓠꓬ ꓒꓵꓽ ꓗꓹ ꓬꓰ ꓒꓵꓽˍ ꓟ ꓪꓴꓸ ꓠꓬꓲ ꓠꓲ ꓖꓶˍ ꓟ ꓥ ꓡꓳ꓿ ꓟꓬꓱ ꓓꓳꓽ ꓖꓶˍ ꓟ ꓥ ꓡꓳ꓿ ꓕꓱ ꓟ ꓠꓬ ꓢꓯꓼ ꓕꓵꓼ ꓢꓴ ꓓꓻ ꓢꓴ ꓮꓽ ꓟ ꓥ ꓟꓲ ꓪ ꓓꓻˍ ꓟ ꓕꓱ ꓡꓱ ꓫꓵꓽ ꓓꓳꓽ-ꓔꓽ ꓐꓯˍ ꓟ ꓙꓲ ꓪꓴꓸ ꓛꓴꓽ ꓔꓯ ꓠꓬ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓕꓲ ꓦꓲ ꓦꓲ ꓗꓪ ꓚꓳꓸ ꓠꓲ ꓕꓱ ꓡꓱ ꓖꓶ ꓔ ꓟ ꓙꓳˍ ꓡꓳ꓿ ꓖꓳ ꓡꓱ ꓢꓲ ꓠꓬꓲ ꓠꓱꓸ ꓐꓯꓼ ꓢ ꓫꓵꓽ ꓠꓬ ꓢꓷꓸ ꓠꓲꓹ ꓢꓷꓸ ꓕꓯꓽ ꓢꓲ ꓪ ꓓꓻˍ ꓟ ꓓꓳꓽ-ꓔꓽ ꓙꓲ ꓪꓴꓸ ꓛꓴꓽ ꓥ ꓡꓳ꓿ ꓕꓱ ꓟ ꓪ ꓠꓹ ꓟ ꓐꓱ ꓶ ꓕꓲ ꓫꓵꓽ ꓠꓬ ꓮꓸ ꓫꓵ ꓣꓽ ꓔ ꓥ ꓐꓯ ꓠꓬ ꓞꓲ ꓔ ꓔꓯ ꓧꓪꓸ ꓠꓸ ꓡꓳꓼ ꓥ꓿ ꓖꓳ ꓟ ꓡꓰ ꓟꓽ ꓞꓲ ꓞꓲ ꓔ ꓧꓪꓸ ꓓꓳ ꓡꓰ ꓠꓬ ꓟꓴ ꓕꓲ ꓢꓳ ꓦꓲ ꓕꓲ ꓦꓲ ꓦꓲ ꓗꓪ ꓚꓳꓸ ꓠꓲ ꓐꓽ-ꓛꓲ-ꓡ ꓐꓯˍ ꓟ BSc BA ꓐꓯˍ ꓟ ꓕꓱ ꓡꓱ ꓫꓵꓽ ꓙꓲ ꓪꓴꓸ ꓛꓴꓽ ꓕꓲ ꓟ ꓟ ꓪ ꓠꓬꓲ ꓔ ꓥ꓿ ꓖꓳ ꓟ ꓐꓽ-ꓛꓲ-ꓡ ꓐꓯˍ ꓟ ꓪ ꓓꓳ ꓕꓯꓽ ꓢꓲ ꓠꓲ ꓟꓽ-ꓢꓲ-ꓔ ꓐꓯˍ ꓟ ꓞꓲ ꓔ ꓧꓪꓸ ꓡꓰ ꓕꓯ ꓣꓳ ꓟꓬ ꓟ ꓗꓴꓷꓼ ꓗꓪ ꓠꓽ ꓠꓲ ꓬꓲ ꓧꓶ ꓮꓽ ꓘꓶꓸ ꓟꓬꓽ ꓢꓴ ꓠꓬ ꓓꓻ ꓒ ꓠꓬ ꓟꓬ ꓢꓲꓼ ꓓꓳꓽ ꓔꓴ ꓐꓯˍ ꓟ ꓗꓪ ꓢꓳ ꓝꓸ ꓡꓰˍ ꓡꓳ꓿ ꓗꓴ ꓡꓲ ꓢꓲ ꓠꓬꓲ ꓠꓱꓸ ꓐꓯꓼ ꓐꓴ ꓠꓬ ꓐ ꓛꓲ ꓡ ꓐꓯˍ ꓟ ꓙꓲ ꓪꓴꓸ ꓛꓴꓽ ꓔꓯ ꓪ ꓠ ꓡꓳꓼ ꓥ꓿ ꓖꓳ ꓟ ꓐ ꓛꓲ ꓡ ꓐꓯˍ ꓟ ꓙꓲ ꓪꓴꓸ ꓛꓴꓽ ꓣꓳꓽˍ ꓕꓯ ꓓꓻ ꓢꓴ ꓔꓯ ꓢꓲ ꓠꓲ ꓟꓽ ꓢꓲ ꓔ ꓐꓯˍ ꓟ ꓠꓯꓸꓼ ꓗꓪ ꓢꓳ ꓐ ꓡ ꓡꓳ꓿ ꓟꓽ ꓢꓲ ꓔ ꓐꓯˍ ꓟ ꓪ ꓓꓳ ꓕꓯ ꓢꓲ ꓠꓲ PhD ꓐꓯˍ ꓟ Doctor of Philosophy ꓐꓯˍ ꓟ ꓕꓱ ꓟ ꓔꓯ ꓪ ꓓꓽ ꓥ꓿ ꓘꓴ ꓞꓳ ꓘꓴꓽ ꓗꓪ ꓠꓬ ꓕꓲ ꓐꓱ ꓠꓬ ꓓꓲ-ꓟꓲ ꓐꓯˍ ꓟ ꓙꓳˍ ꓡꓳ꓿ ꓖꓳ ꓡꓱ ꓢꓲ ꓠꓬꓲ ꓐꓯ ꓡꓳ ꓬꓰˍ ꓟ ꓟꓽ ꓢꓲ ꓔ ꓐꓯˍ ꓟ ꓪ ꓠꓹ ꓟ ꓐꓱ ꓶ ꓠꓬ MA ꓐꓯˍ ꓟ MSc ꓐꓯˍ ꓟ ꓟꓽ ꓢꓲ ꓔ ꓕꓱ ꓡꓱ ꓫꓵꓽ ꓔꓯ ꓪ ꓓꓳ ꓕꓯ ꓢꓲ ꓠꓲ PhD ꓐꓯˍ ꓟ ꓔꓯ ꓪ ꓓꓽ ꓥ꓿ ꓕꓲ ꓕꓲ ꓘꓳꓸ ꓗꓪ ꓕꓲ ꓐꓱ ꓘꓴ ꓞꓳ ꓘꓴꓽ ꓗꓪ ꓠꓬ MD ꓐꓯˍ ꓟ Master of Divinity ꓐꓯˍ ꓟ ꓕꓱ ꓡꓱ ꓫꓵꓽ ꓙꓳˍ ꓥ꓿ ꓟꓽ ꓢꓲ ꓔ ꓢꓳ ꓝꓸ ꓗꓪ MD ꓐꓯˍ ꓟ ꓪ ꓢꓴ ꓠꓬ ꓓꓲ-ꓟꓲ ꓐꓯˍ ꓟ ꓕꓱ ꓡꓱ ꓣꓳˍ ꓟ ꓥ ꓡꓳ꓿ ꓖꓳ ꓡꓱ ꓢꓲ ꓠꓬꓲ ꓓꓲ-ꓟꓲ ꓐꓰ PhD ꓮ ꓡꓲ ꓟꓽ ꓪꓽ ꓡꓯꓽ ꓘꓳ ꓟꓽ ꓫꓱꓹ ꓡꓯꓽ ꓘꓳˍ ꓥ꓿ ꓓꓲ-ꓟꓲ ꓐꓯˍ ꓟ ꓠꓬ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓠꓯꓸꓼ ꓗꓪ ꓟꓽ ꓓ ꓟꓴ ꓖꓴ ꓡꓰˍ ꓟ ꓙꓲ ꓪꓴꓸ ꓛꓴꓽ ꓔꓯ ꓑꓯꓹ ꓟꓶ ꓠꓹ ꓟ ꓢꓳ ꓠꓬꓲ ꓔ ꓟ ꓕꓲ ꓝꓸ ꓖꓴ ꓕꓲ ꓝꓸ ꓔꓯ ꓕꓱ ꓡꓱ ꓢꓳ ꓡꓰˍ ꓟ ꓡꓲꓽ ꓒꓲꓼ ꓙꓲꓽ ꓗ ꓔꓯ ꓟꓽ ꓛꓳ ꓛꓳ ꓦ ꓕꓲ ꓒꓳꓹ ꓔꓯ ꓢꓲ ꓪꓴ-ꓢ ꓟꓸ ꓟꓲ ꓟꓸ ꓔ ꓟ ꓪꓴ-ꓢ ꓟꓸ ꓟꓲ ꓟꓯꓼˍ ꓟ ꓟꓸ ꓟꓲ ꓚˍ ꓟ ꓠꓯꓸꓼ ꓗꓪ ꓟꓽ ꓓ ꓓꓻ ꓒ ꓐꓯ ꓢꓲ ꓠꓲ ꓕꓱ ꓡꓱ ꓖꓶˍ ꓟ ꓥ ꓡꓳ꓿ ꓓꓲ-ꓟꓲ ꓐꓯˍ ꓟ ꓠꓬ ꓕꓱ ꓡꓱ ꓖꓶˍ ꓟ ꓥ ꓪ꓿ ꓖꓳ ꓟ ꓪꓴꓸ ꓠꓬꓲ ꓠꓲ ꓓꓲ-ꓟꓲ ꓐꓯˍ ꓟ ꓠꓬ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓠꓯꓸꓼ ꓗꓪ ꓬꓲ ꓠꓬ ꓟꓸ ꓠꓹ ꓟ ꓐꓯˍ ꓟ ꓙꓵꓽ ꓪ ꓗ ꓟꓽ ꓙꓳ꓿ ꓖꓳ ꓡꓱ ꓥ ꓟꓲ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓠꓯꓸꓼ ꓗꓪ ꓚꓳꓸ ꓠꓲ ꓕꓲ ꓙꓲꓹ ꓙꓲꓹ ꓤ ꓘꓴ ꓢꓲ ꓠꓲ ꓟꓸ ꓞꓲ ꓕꓽ ꓠꓬ ꓟꓸ ꓐ ꓡ ꓟ ꓙꓳˍ ꓡꓳ꓿ ꓕꓱ ꓡꓱ ꓬꓴ-ꓠꓲ-ꓪ-ꓢꓲ-ꓔꓲ ꓐꓯˍ ꓟ ꓟꓴ ꓕꓲ ꓢꓳ ꓦꓲ ꓠꓯꓸꓼ ꓗꓪ ꓟꓸ ꓙꓵꓽ ꓪ ꓙꓳˍ ꓟ ꓠꓬ PhD ꓐꓯˍ ꓟ Doctor of Philosophy ꓐꓯˍ ꓟ ꓙꓲ ꓪꓴꓸ ꓛꓴꓽ ꓔꓯ ꓑꓯꓹ ꓟꓶ ꓢꓴ ꓥ ꓡꓳ꓿ ꓕꓱ ꓕꓲ ꓘꓳꓸ ꓗꓪ ꓟꓬ ꓢꓲꓼ ꓕꓲ ꓛꓱꓽ ꓔꓯ ꓢꓲ ꓟꓸ ꓒ ꓓꓽ ꓐꓴ ꓔꓯ ꓣꓳ ꓓꓳꓽ ꓔ ꓐꓯˍ ꓟ ꓥ ꓡꓳ꓿ ꓖꓳ ꓡꓱ ꓥ ꓟꓲ ꓬꓲ ꓪꓽ ꓠꓯꓸꓼ ꓗꓪ ꓥ ꓟꓲ ꓕꓲ ꓚ ꓗꓴ ꓕꓲ ꓚ ꓙꓳ ꓡꓳ꓿ ꓓꓳꓽ ꓔ ꓐꓯˍ ꓥ ꓟꓲ ꓟꓽ ꓢꓲ ꓔ ꓐꓯˍ ꓟ ꓪꓸ ꓢꓴ ꓠꓽ ꓠꓲ ꓟꓬꓼ ꓠꓬꓲ ꓕꓲ ꓚ ꓟꓳꓻ ꓡꓰˍ ꓟ ꓥ ꓪ꓿ ꓖꓳ ꓟ ꓡꓰ ꓟꓽ ꓞꓲ ꓖꓳ ꓟ ꓓꓯꓽ ꓢꓲ ꓗꓪ PhD ꓐꓯˍ ꓟ ꓪ ꓬꓰ ꓕꓯ ꓠꓬ ꓟꓬꓼ ꓠꓬꓲ ꓟꓽ ꓓ ꓟꓴ ꓖꓴ ꓡꓰˍ ꓟ ꓬꓲ ꓞꓹ ꓕꓱ ꓡꓱ ꓗꓷ ꓡꓰ ꓓꓴ ꓟ ꓥ ꓪ꓿ ꓕꓱ ꓟ ꓥ ꓟꓲ ꓟꓬꓼ ꓞꓲꓼ ꓟꓸ ꓟꓲ ꓚꓱꓹ ꓔꓯ ꓟꓳꓸ ꓕꓱ ꓡꓱ ꓗꓷ ꓡꓰ ꓓꓴ ꓟ ꓥ ꓪ꓿ ꓖꓳ ꓡꓱ ꓥ ꓟꓲ PhD ꓐꓯˍ ꓟ ꓠꓯꓸꓼ ꓗꓪ ꓥ ꓟꓲ ꓮꓽ ꓟꓬꓹ ꓫꓵꓽ ꓕꓱ ꓡꓱ ꓙꓳˍ ꓡꓳ꓿ ꓔꓯ ꓥꓳꓽ ꓐꓯ ꓠꓬ Doctor of Education ꓐꓯ EdD ꓐꓯˍ ꓟ ꓟꓽ ꓥ꓾ Doctor of Business Administration ꓐꓯˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓙꓲ ꓪꓴꓸ ꓛꓳꓽ ꓟ ꓕꓱ ꓡꓱ ꓙꓳˍ ꓐꓷ꓿ ꓖꓳ ꓡꓱ ꓠꓬꓲ ꓣꓳ ꓕꓱ ꓕꓲ ꓘꓳꓸ ꓗꓪ ꓣꓳ ꓛꓳꓽ ꓠꓬꓲ ꓠꓬ PhD, D.Min ꓐꓯˍ ꓟ ꓕꓱ ꓟ ꓔꓯ ꓑꓯꓹ ꓟꓶ ꓠꓹ ꓟ ꓐꓱ ꓶ ꓠꓬ ꓢꓲ ꓔ ꓧꓪ ꓠ ꓡꓳꓽ ꓥ꓿ ꓐꓽ ꓛꓲ ꓡ ꓐꓯˍ ꓟ ꓙꓲ ꓪꓴꓸ ꓛꓳꓽ ꓔꓯ ꓑꓯꓹ ꓟꓶ ꓠ ꓡꓳꓽ ꓥ꓿ ꓖꓳ ꓟ ꓓꓳ ꓡꓰ ꓕꓯꓽ ꓢꓲ ꓟꓽ ꓢꓲ ꓔ ꓐꓯˍ ꓟ ꓪ ꓠ ꓡꓳꓽ ꓥ꓿ ꓖꓳ ꓟ ꓓꓳ ꓡꓰ ꓕꓯꓽ ꓢꓲ ꓠꓲ PhD ꓟꓽ ꓥ ꓠꓬ D.Min ꓐꓯˍ ꓟ ꓕꓱ ꓡꓱ ꓪꓳꓸ ꓫꓵꓽ ꓥ ꓪ꓿ ꓖꓳ ꓟ ꓪꓴꓸ ꓠꓬꓲ ꓠꓲ PhD ꓐꓯˍ ꓟ ꓠꓬ ꓟꓽ ꓓ ꓟꓴ ꓖꓴ ꓡꓰˍ ꓟ ꓥ ꓡꓳ꓿ ꓐꓽ ꓛꓲ ꓡ ꓐꓯˍ ꓟ ꓠꓬ ꓬꓴ ꓠꓲ ꓪꓽ ꓢꓲ ꓔꓲ ꓐꓯˍ ꓟ ꓟꓴ ꓕꓲ ꓢꓳ ꓦꓲ ꓗꓪ ꓚꓳ ꓓꓽ ꓪꓴꓸ ꓬꓲ ꓪꓴꓸ ꓕꓲ ꓚ ꓪˍ ꓟ ꓙꓲ ꓪꓴꓸ ꓛꓳꓽ ꓥ ꓡꓳ꓿ ꓠꓬꓲꓽ ꓚ ꓕꓲ ꓚ ꓠꓬ ꓟꓽ ꓢꓲ ꓔ ꓐꓯˍ ꓟ꓾ ꓟꓽ ꓢꓲ ꓔ ꓐꓯˍ ꓟ ꓠꓬ ꓓꓻ ꓒ ꓐꓯˍ ꓟ ꓥ ꓡꓳ꓿ ꓓꓻ ꓒ ꓙꓲ ꓪꓴꓸ ꓛꓳꓽ ꓔꓯ ꓪˍ ꓟ ꓥ ꓡꓳ꓿ ꓓꓻ ꓒ ꓓꓳ ꓡꓰ ꓠꓬ ꓓꓳꓽ ꓔ ꓐꓯˍ ꓟ PhD, D.Min ꓐꓯˍ ꓟ ꓕꓱ ꓟ ꓠꓬ ꓟꓽ ꓓ ꓓꓻ ꓒ ꓐꓯˍ ꓟ ꓥ ꓡꓳ꓿ ꓖꓳ ꓡꓱ ꓥ ꓟꓲ ꓠꓬꓲꓸ ꓠꓬꓲ ꓕꓲ ꓐꓱ ꓓꓳꓽ ꓔ ꓪꓸ ꓢꓴ ꓐꓴ ꓠꓬ ꓞꓲ ꓔ ꓟꓽ ꓧꓪꓸ ꓦ ꓥ ꓟꓲ ꓮ ꓡꓲ ꓔ ꓠꓲ D.Min ꓪꓸ ꓡ꓾ ꓓꓳꓽ ꓔ ꓙꓲ ꓪꓴꓸ ꓛꓳꓽ ꓪꓸ ꓡ꓾ M.Div ꓪꓸ ꓡ ꓕꓱ ꓟ ꓠꓬ ꓓꓵꓽ ꓙꓽ ꓮ ꓡꓲ ꓓꓴ ꓓꓽ ꓟ ꓕꓲ ꓟ ꓥ ꓡꓳ꓿ ꓞꓲ ꓔ ꓟꓽ ꓧꓪꓸ ꓦ ꓢꓴ ꓔꓯ ꓕꓱ ꓡꓱ ꓖꓶˍ ꓟ ꓠꓬ ꓚꓵ ꓚꓵ ꓐꓯ ꓠꓬ ꓟꓽ ꓣꓳ꓿ ꓞꓲ ꓔ ꓧꓪꓸ ꓦ ꓢꓴ ꓔꓯ ꓢꓲ ꓖꓶ ꓠ ꓗꓹ ꓡꓳ꓿ ꓕꓱ ꓟ ꓠꓬ ꓘꓴꓽ ꓘꓴꓽ ꓠꓯ ꓠꓯ ꓔꓯ ꓢꓲ ꓖꓶˍ ꓟ ꓙꓲ ꓪꓴꓸ ꓛꓳꓽ ꓥ ꓡꓳ꓿ ꓮ ꓡꓲꓳ ꓐꓯ ꓠꓬ ꓞꓲ ꓔ ꓟꓽ ꓧꓪꓸ ꓦ ꓟ ꓐꓴ ꓠꓬꓲ ꓠꓲ ꓥ ꓡꓳ꓿ ꓮ ꓡꓲꓳ ꓐꓯ ꓠꓬ ꓬꓴ ꓠꓲ ꓪꓽ ꓢꓲ ꓔꓲ ꓐꓯˍ ꓟ ꓟꓴ ꓕꓲ ꓢꓳ ꓦꓲ ꓗꓪ ꓐꓰ ꓔꓶ ꓔ ꓟ ꓡꓲ ꓒꓲꓼ ꓛꓳ ꓚꓱꓹ ꓔꓯ ꓟꓽ ꓛꓳ ꓛꓳ ꓖꓶ ꓔ ꓟ ꓪꓴꓸ ꓠꓬꓲ ꓠꓲ ꓕꓱ ꓟ ꓠꓬ ꓗꓴꓷꓼ ꓘꓴꓽ ꓗꓪ ꓚꓳꓸ ꓠꓲ ꓥ ꓟꓲ ꓟꓲ ꓠꓯ ꓕꓲ ꓟꓵꓽ ꓡꓰ ꓕꓲ ꓟꓵꓽ ꓗꓪ ꓕꓲ ꓗꓴꓷꓼ ꓡꓰ ꓕꓲ ꓗꓴꓷꓼ ꓗꓪ ꓥ ꓟꓲ ꓘꓳ ꓣꓴ ꓟꓽ ꓐ ꓡ ꓟ ꓥ ꓡꓳ꓿ ꓓꓳꓽ ꓟꓲꓽ ꓥꓳꓽ ꓗꓪ ꓐꓯ ꓠꓬ ꓮꓽ ꓜꓴꓸ ꓬꓯꓼ ꓟꓲꓽ ꓙꓬ ꓗꓪ ꓔꓯ ꓬꓰˍ ꓟ ꓪꓰꓽ ꓔ ꓟ ꓙꓲ-ꓢꓴ ꓢꓲꓽ ꓒ ꓐꓴ ꓘꓳ ꓣꓴ ꓟꓽ ꓐ ꓡ ꓟ ꓥ ꓡꓳ꓿ ꓬꓴ ꓠꓲ ꓪꓽ ꓢꓲ ꓔꓲ ꓐꓯˍ ꓟ ꓟꓴ ꓕꓲ ꓢꓳ ꓦꓲ ꓛꓳ ꓔ ꓟ ꓙꓵꓽ ꓗ ꓔꓯ ꓟꓽ ꓛꓳ ꓛꓳ ꓖꓶˍ ꓟ ꓕꓲ ꓫꓵꓽ ꓥ ꓪ꓿ ꓖꓳ ꓟ ꓪꓴꓸ ꓠꓬꓲ ꓠꓲ ꓠꓬꓲꓸ ꓠꓬꓲ ꓦ ꓕꓲ ꓑꓳꓹ ꓔꓯ ꓢꓲ ꓗꓪ ꓥ ꓟꓲ PhD ꓐꓯˍ ꓟ ꓙꓳˍ꓾ D.Min ꓐꓯˍ ꓟ ꓙꓳˍ꓾ ꓕꓱ ꓟ ꓠꓬꓲꓽ ꓟ ꓠꓯꓸꓼ ꓗꓪ PhD ꓐꓯˍ ꓟ ꓠꓬ ꓟꓽ ꓓ ꓟꓬꓱ ꓓꓳꓽ ꓙꓳ ꓖꓴ ꓡꓰˍ ꓟ ꓥ ꓡꓳ꓿ ꓬꓲ ꓠꓬ ꓬꓴ-ꓠꓲ-ꓪꓴ-ꓢꓲ-ꓔꓲ ꓐꓯˍ ꓟ ꓟꓴ ꓕꓲ ꓢꓳ ꓦꓲ ꓗꓪ ꓟꓸ ꓠꓽ ꓟ ꓙꓵꓽ ꓪ ꓓꓽ ꓟ ꓐꓯ ꓟꓶ ꓢꓴ ꓥ ꓡꓳ꓿ ꓟꓽ ꓓ ꓓ ꓒ ꓐꓯˍ ꓟ ꓙꓵꓽ ꓪ ꓔꓯ ꓐꓯ ꓟꓶ ꓢꓴ ꓥ ꓡꓳ꓿ ꓕꓱ ꓡꓰ PhD D.Min ꓔꓯ ꓚꓵ ꓚꓵ ꓪ ꓠꓽ ꓟ ꓠꓬ ꓢꓳ ꓗꓴꓷꓼ ꓗꓪ ꓕꓳ ꓶ ꓢꓳ ꓣꓴ ꓕꓯ ꓬꓲ ꓪꓽ ꓠ ꓠꓬꓲˍ ꓟ ꓠꓬ ꓞꓲ ꓔ ꓧꓪꓸ ꓦ ꓐꓯˍ ꓟ ꓕꓳ ꓶ ꓟꓸ ꓠ ꓡꓳꓼ ꓥ꓿ ꓖꓳ ꓟ ꓡꓰ ꓟꓽ ꓞꓲ ꓐ-ꓛꓲ-ꓡ ꓐꓯˍ ꓟ ꓔꓯ ꓗꓷ ꓓꓴꓽ ꓗꓪ ꓐꓰ ꓓꓽ ꓪꓴꓸ ꓪˍ ꓟ ꓙꓲ ꓪꓴꓸ ꓛꓴꓽ ꓕꓳ ꓶ ꓔꓯ ꓟꓸ ꓠ ꓡꓳꓼ ꓥ꓿ ꓖꓳ ꓟ ꓡꓰ ꓟꓽ ꓞꓲ ꓙꓲ ꓪꓴꓸ ꓛꓴꓽ ꓪꓸ ꓕꓯ ꓪꓸˍ ꓟ ꓬꓲ ꓧꓶ ꓔꓯ ꓟꓸ ꓠ ꓡꓳꓼ ꓥ꓿ ꓖꓳ ꓕꓯ ꓢꓲ ꓠꓲ ꓕꓱ ꓟ ꓠꓬ ꓟꓲ ꓠꓯ ꓕꓲ ꓚꓳ ꓡꓳ ꓗꓪ ꓚꓬꓼ ꓥ ꓐꓯˍ ꓟ ꓮ ꓡꓲ ꓕꓲ ꓗꓴꓷꓼ ꓗꓪ ꓛꓲ ꓡꓰ ꓠꓲ ꓕꓱ ꓟ ꓙꓲ ꓪꓴꓸ ꓛꓴꓽ ꓪꓸˍ ꓟ ꓠꓬ ꓚꓬꓼ ꓥ ꓐꓯˍ ꓟ ꓢꓳ ꓖꓶ ꓡ ꓟ ꓥ ꓡꓳ꓿ ꓮꓽ ꓢꓳ ꓐ ꓐꓯˍ ꓟ ꓡꓰ ꓐꓰ ꓞꓲ ꓔ ꓟꓽ ꓧꓪꓸ ꓦ ꓐ-ꓛꓲ-ꓡ ꓐꓯˍ ꓟ ꓙꓲ ꓪꓴꓸ ꓛꓴꓽ ꓥ ꓟꓲ ꓟꓽ ꓪ ꓦ꓿ ꓖꓳ ꓟ ꓡꓰ ꓟꓽ ꓞꓲ ꓐ-ꓛꓲ-ꓡ ꓪꓸ ꓔ ꓕꓯ ꓪꓸˍ ꓟ ꓬꓲ ꓧꓶ ꓔꓯ ꓥ ꓟꓲ ꓟꓸ ꓖꓶ ꓟꓽ ꓐ ꓡ ꓢꓴ ꓠꓬ ꓖꓳ ꓟ ꓠꓬ ꓓꓳꓽ-ꓔ ꓐꓯˍ ꓟ ꓪꓸ ꓥ ꓟꓲ ꓢꓳ ꓟꓲꓽ ꓙꓬ ꓗꓪ ꓟꓬꓱ ꓓꓳꓽ ꓟꓽ ꓙꓳ꓿ ꓮ ꓡꓲꓳ ꓐꓯ ꓠꓬ ꓘꓴꓽ ꓘꓴꓽ ꓠꓯ ꓠꓯ ꓥ ꓐꓯˍ ꓟ ꓬꓲ ꓟꓸ ꓟꓲꓽ ꓥ ꓡꓳ꓿ ꓖꓳ ꓡꓱ ꓠꓬꓲ ꓠꓬꓲꓸ ꓠꓬꓲ ꓣꓳ PhD ꓪꓸ ꓢꓴ ꓔꓯ ꓠꓬ ꓣꓳ ꓟꓲ ꓓꓳꓽ ꓖꓶ ꓠ ꓡꓳꓼ ꓥ꓿ ꓟꓬ ꓞꓲꓼ ꓟꓸ ꓒ ꓐꓴ ꓔꓯ ꓥ ꓟꓲ ꓣꓳ ꓟꓲ ꓓꓳꓽ ꓖꓶ ꓠ ꓡꓳꓼ ꓥ꓿ ꓖꓳ ꓟ ꓡꓰ ꓐꓰ ꓕꓲ ꓡꓰ ꓞꓲ ꓔ ꓧꓪꓸ ꓢꓲ ꓠꓲ ꓐ-ꓛꓲ-ꓡ ꓪ ꓢꓲ ꓠꓲ ꓟꓽ-ꓢꓲ-ꓔ ꓪ ꓓꓲ-ꓟꓲ ꓪ ꓢꓴ ꓔꓯ ꓥ ꓟꓲ ꓣꓳ ꓟꓲ ꓓꓳꓽ ꓖꓶ ꓠ ꓡꓳꓼ ꓥ꓿ ꓣꓳ ꓕꓱ ꓟ ꓠꓬ ꓣꓳ ꓠꓯꓸꓼ ꓗꓪ ꓕꓲ ꓚ ꓖꓴ ꓕꓲ ꓚ ꓮ ꓡꓲ ꓢꓷꓸ ꓓꓳꓽ-ꓔ ꓪ ꓥ ꓟꓲ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓔꓯ ꓐꓯ ꓟꓸ ꓖꓶˍ ꓟ ꓥ ꓡꓳ꓿ ꓠ ꓠꓬꓲˍ ꓟ ꓔꓯ ꓒꓳꓽ ꓟꓸ ꓖꓶˍ ꓟ ꓕꓱ ꓕꓲ ꓘꓳ ꓗꓪ ꓠꓽ ꓢꓲ ꓓꓴ ꓥꓳ꓿